ꓮꓽ ꓚꓵ ꓢꓲ ꓧꓪ ꓧꓪ ꓮ ꓟꓶ ꓕꓱ ꓕꓲ ꓙꓵꓽ ꓗꓪ ꓠꓬ ꓦ ꓕꓲ ꓒꓳꓹ ꓗꓪ ꓥ ꓟꓲ ꓮꓽ ꓘꓶꓸ ꓢꓰꓼ ꓕꓴ ꓠꓹ ꓟ ꓣꓱꓽ ꓬꓰˍ ꓟ ꓥꓳ꓿ ꓖꓳ ꓟ ꓐꓶ ꓓꓴ ꓦ ꓢꓰꓼ ꓪ ꓣꓳ ꓠꓹ ꓟ ꓐꓱ ꓶ ꓢꓲ ꓫꓬ ꓕꓳ ꓞꓲ ꓔꓯ ꓐꓰ ꓟ ꓖꓶ ꓡ ꓥꓳ꓿ ꓙꓲ ꓗ ꓐꓰ ꓟ ꓕꓳ ꓶ 31 ꓕꓱ 6 ꓞꓲ ꓗꓪ ꓠꓴ ꓪꓽ ꓠꓬ ꓠꓲꓹ ꓪꓴꓽ ꓪꓴꓽ ꓬꓰ ꓬꓲ ꓪꓽ ꓔꓲ ꓕꓽ ꓙꓳ ꓮ ꓡꓲꓳ ꓐꓰ ꓠꓬ ꓠꓴ ꓪꓽ ꓪꓴ-ꓢ ꓬꓲ ꓚꓲ ꓛꓬ ꓠꓬ ꓠꓴ ꓪꓽ ꓔꓯ ꓛꓳ ꓙꓰ ꓢꓲ ꓔ ꓙ ꓡ ꓥꓳ꓿ ꓬꓲ ꓠꓬ ꓠꓴ ꓪꓽ ꓔꓯ ꓟꓽ ꓡꓳ ꓒꓲ ꓐꓰ ꓖꓶˍ ꓡꓳ꓿ ꓬꓲ-ꓢ-ꓬ ꓕꓳ ꓶ 40 ꓕꓱ 31 ꓞꓲ ꓗꓪ ꓖꓳ ꓡꓱ ꓥ ꓟꓲ ꓪꓴ-ꓢ ꓔꓯ ꓦ ꓡꓱ ꓢꓴ ꓠꓽ ꓢꓰꓼ ꓙꓳ ꓡ ꓥꓳ꓿ ꓬꓲ ꓪꓽ ꓠꓬ ꓙꓴ-ꓓ ꓟ ꓡꓰ ꓐꓰ ꓪꓰ ꓓꓰ ꓙꓰˍ ꓡꓳ꓿ ꓔꓷꓹˍ ꓟꓲ ꓟꓽ ꓪꓴꓽ ꓧꓶ ꓡꓰ ꓚ ꓖꓴ ꓫꓱˍ ꓟꓲ ꓢꓰꓼ ꓟꓽ ꓐ ꓡꓰ꓿ ꓬꓲ-ꓩꓴ-ꓢꓳ ꓕꓳ ꓶ 6 ꓕꓱ 10 ꓞꓲ ꓗꓪ ꓡꓳꓹ ꓬꓰˍ ꓟ ꓕꓲ ꓘꓶꓽ ꓠꓬ ꓢꓲ ꓒꓽ ꓬꓲ ꓪꓽ ꓠꓬꓲˍ ꓟ ꓢꓯꓼ ꓠꓯꓸꓼ ꓗꓪ ꓠꓴ ꓪꓽ ꓢꓰꓼ ꓙꓳ ꓔꓬ꓿ ꓙꓲ ꓗ ꓐꓰ ꓟ ꓕꓳ ꓶ 20 ꓕꓱ 4 ꓞꓲ ꓗꓪ ꓮ ꓡꓲꓳ ꓐꓰ ꓠꓬ ꓠꓴ ꓪꓽ ꓪꓴ-ꓢ ꓠꓽ ꓠꓴ ꓪꓽ ꓔꓯ ꓛꓳ ꓙꓰ ꓢꓲ ꓠꓴ ꓪꓽ ꓔꓯ ꓓꓶꓽ ꓙꓽ ꓢꓲ ꓠꓬꓲ ꓧꓪꓸ ꓡꓰ ꓝꓲˍ ꓥꓳ ꓐꓰ ꓐꓯ ꓖꓶ ꓝꓲ꓿ ꓬꓳ-ꓫꓴ ꓕꓳ ꓶ 1 ꓕꓱ 9 ꓞꓲ ꓗꓪ ꓥꓪ ꓡꓰ ꓕꓴ ꓪꓽ ꓖꓶ ꓗꓷ ꓟ ꓡꓰ ꓐꓰ ꓠꓲꓹ ꓪꓴꓽ ꓪꓴꓽ ꓡꓰ ꓬꓲ ꓮꓸ ꓫꓵ ꓔꓯˍ ꓟꓲ ꓕꓽ ꓙꓳ ꓠꓲꓹ ꓟ ꓕꓽ ꓣꓳ ꓮ ꓡꓲꓳ ꓐꓰ ꓠꓬ ꓠꓴ ꓪꓴ-ꓢ ꓥꓪ ꓠꓬ ꓠꓴ ꓮ ꓡꓲ ꓗꓪ ꓙꓰˍ ꓟꓲ ꓠꓴ ꓐꓰ ꓕꓲ ꓪꓺꓼ ꓔꓬ ꓥꓳ ꓐꓯˍ ꓡꓳ꓿ ꓟꓴꓽ ꓗꓪ ꓕꓳ ꓶ 31 ꓕꓱ 24 ꓞꓲ ꓗꓪ ꓪꓴ-ꓢ ꓔꓯ ꓥꓳ ꓡꓳꓸ ꓢꓴ ꓐꓴ ꓠꓲꓹ ꓪꓴꓽ ꓪꓴꓽ ꓐꓰ ꓔꓬ ꓠꓲꓹ ꓟ ꓕꓽ ꓣꓳ꓿ ꓟꓴꓽ ꓗꓪ ꓕꓳ ꓶ 73 ꓕꓱ 26 ꓞꓲ ꓗꓪ ꓥꓪ ꓧꓪꓽ ꓖꓳ ꓓꓱꓽˍ ꓐꓰ ꓥꓪ ꓠꓲꓹ ꓟ ꓢꓰꓼ ꓐ ꓡꓰˍ ꓟꓲ ꓪꓴ-ꓢ ꓠꓬ ꓥꓪ ꓢꓰꓼ ꓪ ꓥ ꓡꓳ꓿ ꓕꓲ ꓞꓲꓼ ꓕꓲ ꓑ ꓟ ꓥꓪ ꓡꓰ ꓪ ꓠꓬ ꓬꓲˍ ꓡꓰ ꓥꓳ꓿ ꓬꓳ-ꓦ ꓕꓳ ꓶ 16 ꓕꓱ 33 ꓞꓲ ꓗꓪ ꓠꓴ ꓪꓽ ꓔꓯ ꓥꓪ ꓠꓯꓸꓼ ꓗꓪ ꓢꓲ ꓡꓲ ꓟ ꓟꓶ ꓢꓲ ꓠꓹ ꓟ ꓥꓪ ꓡꓰ ꓠꓴ ꓪꓽ ꓔꓯ ꓕꓱ ꓟꓬ ꓫꓵꓽ ꓐꓰ ꓖꓶˍ ꓟ ꓥ ꓡꓳ꓿ ꓟꓲ ꓠꓯ ꓗꓪ ꓠꓴ ꓪꓽ ꓠꓬ ꓫꓸ ꓙꓵˍ ꓟ ꓔꓳꓹ ꓜꓳꓽˍ ꓥꓳ꓿ ꓖꓳ ꓡꓱ ꓥ ꓟꓲ ꓠꓴ ꓪꓽ ꓠꓲꓹ ꓪꓴꓽ ꓪꓴꓽ ꓡꓰ ꓔꓬ꓿ ꓮ ꓡꓲꓳ ꓐꓰ ꓠꓬ ꓥꓪ ꓡꓰ ꓟꓲ ꓠꓯ ꓔꓯ ꓧꓪꓸ ꓡꓰꓳ ꓐꓯˍ ꓡꓳ꓿ ꓠ ꓠꓹ ꓘꓳ ꓣꓴ ꓢ ꓮꓽ ꓙꓵ ꓔꓯ ꓮꓽ ꓘꓶꓸ ꓫꓸ ꓟꓳ꓿ ꓐꓰ ꓡꓳ ꓬꓰˍ ꓟ ꓫꓬꓹ ꓕꓳ ꓶ ꓝꓲ ꓗꓪ ꓐꓰ ꓦ ꓢꓰꓼ ꓪ ꓣꓳ ꓓꓴ ꓬꓲꓼ ꓡꓯ ꓮꓽ ꓙꓵ ꓢꓴ ꓧꓪꓸ ꓧꓪ꓿